ꓢꓲ ꓒꓽ ꓬꓰ-ꓢꓴ ꓡꓰ ꓣꓳ ꓔꓯ ꓐꓯ ꓔ ꓟ ꓠꓬ ꓬꓲ ꓟꓲ ꓠꓯ ꓗꓪ ꓡ ꓠꓹ ꓟ ꓕꓱ ꓟ ꓠꓬ ꓣꓳ ꓐꓰ ꓕꓲ ꓛꓳꓽ ꓮ ꓕꓯ ꓐꓰ ꓔꓬ ꓠꓹ ꓟ ꓐꓱ ꓶ ꓡ ꓠꓹ ꓟ ꓥ ꓟ ꓡꓰ ꓐꓰ ꓣꓳ ꓐꓴ ꓥ ꓟꓲ ꓧꓪꓸ ꓛꓲ ꓢꓲ ꓔꓬ ꓠꓹ ꓟ ꓐꓱ ꓶ ꓐꓯ ꓔ ꓟ ꓥ ꓡꓳ꓿ ꓣꓳ ꓟꓲꓽ ꓬꓰ ꓚꓱꓹ ꓮꓽ ꓙꓵ ꓥꓯ ꓪꓴ-ꓢ ꓬꓲ ꓟꓲꓽ ꓙꓰ ꓗꓪ ꓪꓴ-ꓢ ꓬꓲ ꓠꓲꓹ ꓒꓴ ꓢ ꓠꓹ ꓟ ꓐꓱ ꓶ ꓣꓱꓽ ꓬꓯꓼ ꓡꓳ꓿ ꓕꓲ ꓠꓬꓲ ꓡꓰ ꓕꓲ ꓠꓬꓲ ꓣꓳ ꓥꓯ ꓕꓲ ꓣꓳ ꓐꓰ ꓕꓲ ꓣꓳ ꓠꓲꓹ ꓠꓴ ꓡꓰ ꓧꓳ ꓗ ꓖꓶ ꓡꓰ ꓧꓳ ꓫꓱꓸ ꓤ ꓡꓰ ꓧꓳ ꓠꓹ ꓟ ꓣꓱꓽ ꓬꓯꓼ ꓡꓳ꓿ ꓚꓵ ꓚꓵ ꓣꓳ ꓐꓴ ꓕꓱ ꓡꓱ ꓬꓰ ꓢꓲ ꓢꓯꓸ ꓔꓬ ꓐꓯ ꓠꓬ ꓣꓳ ꓜꓶꓻ ꓦꓬꓼ ꓠꓬꓲ ꓗꓪ ꓢꓲ ꓒꓽ ꓬꓰ-ꓢꓴ ꓬꓲ ꓬꓰ ꓡ ꓟ ꓬꓲ ꓙꓵꓽ ꓔꓯ ꓙꓳ ꓟꓽ ꓛꓵ ꓚꓵ ꓚꓵ ꓗꓸ ꓛꓲˍ ꓟ ꓔꓯ ꓗꓷ ꓡꓰ ꓝꓲ ꓢꓲ ꓣꓳ ꓐꓴ ꓕꓯ ꓢꓲ ꓬꓲ ꓡꓰ ꓐꓯ ꓔ ꓟ ꓫꓸ ꓪ ꓘꓶꓽ ꓮꓽ ꓙꓵ ꓥꓯ ꓣꓳ ꓐꓴ ꓠꓯꓸꓼ ꓗꓪ ꓮ ꓕꓯ ꓥ ꓟꓲ ꓐꓲ ꓜꓲ ꓡ ꓥꓳ꓿ ꓗꓳ ꓡꓰ ꓔ ꓟ ꓪꓴꓸ ꓠꓬꓲ ꓣꓳ ꓐꓴ ꓥꓯ ꓕꓲ ꓠꓬꓲ ꓡꓰ ꓕꓲ ꓠꓬꓲ ꓢꓲ ꓡꓲ ꓗꓸ ꓛꓲˍ ꓟ ꓙꓰ ꓫꓸ ꓓꓴ ꓟꓽ ꓙꓳˍ ꓟ ꓟꓴ ꓗꓪ ꓗꓪ ꓔꓯ ꓟꓽ ꓞꓳ ꓡꓰ ꓠꓹ ꓟ ꓐꓱ ꓶ ꓪꓴ-ꓢ ꓠꓯꓸꓼ ꓗꓪ ꓮ ꓕꓯ ꓥ ꓟꓲ ꓪꓽ ꓘꓴ ꓡ ꓔ ꓡꓳ꓿ ꓣꓳ ꓐꓴ ꓜꓶꓻ ꓦꓬꓼ ꓠꓬꓲ ꓮꓽ ꓙꓵ ꓔꓯ ꓪꓴ-ꓢ ꓬꓲ ꓗꓴꓷꓼ ꓐꓱ ꓶ ꓙꓲˍ ꓟ ꓕꓲ ꓒꓳꓹ ꓗꓪ ꓐꓰ ꓖꓶ ꓢꓲ ꓠꓬꓲ ꓕꓲ ꓠꓲꓹ ꓕꓲ ꓪꓽ ꓔꓬ ꓠꓹ ꓟ ꓐꓱ ꓶ ꓣꓳ ꓢꓯꓼ ꓕꓴ ꓗꓲ ꓓꓳ ꓬꓲ ꓡꓯ꓿ ꓠꓬꓲꓸ ꓠꓬꓲ ꓟꓽ ꓢꓲ ꓫꓬ ꓕꓳ ꓶ ꓝꓲ ꓥꓯ ꓡꓴꓽ ꓘꓹ ꓕꓳ ꓶ 17 ꓕꓱ 26 ꓝꓲ ꓗꓪ ꓐꓰ 37 ꓝꓲ ꓗꓪ ꓛꓲ ꓥ ꓡꓳ꓿ ꓠ ꓡꓳ ꓘꓳ ꓙ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓲ ꓧꓪ ꓧꓪ ꓔꓬ꓿